ꓮꓽ ꓙꓵ ꓢꓴ ꓔꓯ ꓧꓪ ꓧꓪ꓿ ꓣꓳ ꓤꓶꓻ ꓠꓯꓸ ꓗꓪ ꓕꓲ ꓧꓪ ꓧꓪ ꓗꓪ ꓒꓴ ꓫꓵ ꓙꓱꓹ ꓗꓪ ꓥ ꓟꓲ ꓧꓪ ꓗꓴꓸ ꓓꓵ ꓔꓬ ꓢ ꓓꓴ ꓕꓲ ꓒꓳꓹ ꓗꓪ ꓥ ꓟꓲ ꓟꓲ ꓠꓯ ꓞꓳ ꓤ ꓐꓴ ꓐꓰ ꓙ ꓡꓯꓽ ꓘꓳˍ ꓟ ꓗꓪ ꓥ ꓟꓲ ꓦ ꓕꓲ ꓒꓳꓹ ꓗꓪ ꓥ ꓟꓲ ꓣꓳ ꓐꓱ ꓶ ꓪꓴꓸ ꓓꓵ ꓡꓰ ꓕꓯ ꓟꓽ ꓑꓶꓸ ꓗꓪ ꓞꓲ ꓞꓳ ꓤ ꓟꓲꓽ ꓙꓬ ꓗꓪ ꓔꓳ ꓙꓰ ꓟꓽ ꓐ ꓡ ꓗꓪ ꓞꓲ ꓫꓸ ꓙꓵ ꓓꓴ ꓔꓳꓹ ꓜꓳꓽ ꓡ ꓕꓯ ꓣꓳ ꓠꓬ ꓖꓳ ꓟ ꓔꓯ ꓮ ꓡꓲ ꓬꓲ ꓠꓯꓹ ꓡ꓿ ꓠꓲꓹ ꓫꓸ ꓟꓬ ꓫꓸ ꓟ ꓠꓲꓹ ꓟ ꓙ ꓪ ꓟ ꓘꓴ ꓗꓪ ꓟꓽ ꓠꓽ ꓠ ꓞꓰꓻ ꓓꓵ ꓡꓰ ꓔꓬ ꓠꓬꓲ ꓣꓳ ꓔꓯ ꓖꓳ ꓓꓳ ꓖꓶ ꓐ ꓡ ꓢꓴ ꓔꓯ ꓥꓳꓽ ꓡꓳ ꓔꓬ ꓡ꓿ ꓟꓽ ꓥ ꓠꓬ ꓫꓸ ꓓꓴ ꓖꓳ ꓟ ꓔꓯ ꓡꓰ ꓪꓳꓽ ꓫꓳꓸ ꓔ ꓢꓲ ꓡ ꓠꓹ ꓟ ꓤꓶꓻ ꓐꓱ ꓶ ꓫꓸ ꓔꓬ ꓝꓲ ꓠꓯꓹ ꓡ꓿ ꓣꓳ ꓡꓰ ꓐꓰ ꓫꓸ ꓓꓴ ꓟꓽ ꓟꓬꓽ ꓢꓴ ꓐꓴ ꓔꓯ ꓡꓰ ꓝꓴꓲ ꓓꓰꓽ ꓢꓲ ꓠꓲꓹ ꓜꓳꓽ ꓔꓬ ꓡ꓿ ꓫꓸ ꓙꓵ ꓔꓳꓹ ꓜꓳꓽ ꓔꓬ ꓥ ꓟꓲ ꓟꓽ ꓡꓳꓸ ꓙ ꓖꓶ ꓟ ꓪꓴ-ꓢ ꓔꓯ ꓡꓰ ꓠꓲꓹ ꓟ ꓠꓻ ꓢꓲ ꓫꓸ ꓙꓵ ꓓꓴ ꓬꓲ ꓘꓴꓽ ꓗꓪ ꓡꓰ ꓞꓳ ꓜꓳꓽ ꓔꓬ ꓠꓯꓹ ꓡ꓿ ꓖꓳ ꓡꓱ ꓢꓲ ꓫꓸ ꓙꓵ ꓓꓴ ꓖꓳ ꓟ ꓠꓬ ꓕꓲ ꓘꓳꓼ ꓠꓬꓲ ꓘꓳꓼ ꓡꓰ ꓟꓲ ꓟꓽ ꓠꓽ ꓗꓷ ꓥꓪ ꓘꓳꓼ ꓛꓳꓼ ꓘꓳꓼ ꓙꓳ ꓡꓯꓸ ꓟꓲ ꓟꓽ ꓓ ꓡꓰ ꓗꓴꓸ ꓘꓳꓼ ꓞꓲ ꓘꓳꓼ ꓟꓽ ꓞꓲ ꓔꓳꓹ ꓜꓳꓽ ꓡ ꓕꓯ ꓠꓲꓹ ꓟ ꓙ ꓡꓰ ꓢꓲ ꓚꓲ ꓛꓬ ꓢꓯꓼ ꓟꓬ ꓔꓯ ꓚꓲ ꓛꓬ ꓡꓰ ꓢꓰꓼ ꓗꓷ ꓠꓹ ꓟ ꓓꓵꓽ ꓙꓽ ꓟꓶˍ ꓥ ꓟꓽ ꓢꓲ꓿ ꓕꓱ ꓡꓱ ꓬꓲ ꓞꓲ ꓘꓳꓼ ꓟꓽ ꓞꓲ ꓫꓸ ꓙꓵ ꓔꓬ ꓟ ꓠꓯꓸ ꓗꓪ ꓐꓰ ꓡꓲ ꓙꓰ ꓐ ꓡ ꓠꓹ ꓟ ꓐꓱ ꓶ ꓮꓽ ꓟꓬꓹ ꓚꓴ ꓗꓪ ꓐꓰ ꓢꓯꓼ ꓕꓵꓼ ꓔꓬ ꓟ ꓤ ꓟꓶ ꓤ ꓗꓳ ꓕꓲ ꓣꓳ ꓬꓲ ꓟꓬꓱ ꓔꓯ ꓠꓬ ꓟꓽ ꓐꓳ ꓝꓲ ꓔ꓿ ꓖꓳ ꓡꓱ ꓥ ꓟꓲ ꓤ ꓟꓶ ꓤ ꓗꓳ ꓕꓲ ꓣꓳ ꓔꓯ ꓟ-ꓕꓲ ꓕꓳ ꓶ 9 ꓕꓱ 20 ꓝꓲ ꓗꓪ ꓐꓰ 22 ꓝꓲ ꓗꓪ ꓛꓲ꓾ ꓟ-ꓘꓳ ꓕꓳ ꓶ 5 ꓕꓱ 25 ꓝꓲ ꓗꓪ ꓐꓰ 34 ꓝꓲ ꓗꓪ ꓛꓲ꓾ ꓡꓴꓽ ꓘꓹ ꓕꓳ ꓶ 8 ꓕꓱ 43 ꓝꓲ ꓗꓪ ꓐꓰ 48 ꓝꓲ ꓗꓪ ꓐꓳ ꓔ ꓡꓳ꓿ ꓖꓳ ꓡꓱ ꓠꓬꓲ ꓤ ꓟꓶ ꓤ ꓗꓳ ꓕꓲ ꓣꓳ ꓬꓲ ꓟꓸ ꓟꓲ ꓔꓯ ꓐꓲ ꓐꓲ ꓜꓲꓽ ꓜꓲ ꓐꓳ ꓟꓸ ꓖꓶ ꓔ ꓟ ꓟ-ꓘꓳ ꓕꓳ ꓶ 5 ꓕꓱ 25 ꓝꓲ ꓗꓪ ꓐꓰ 34 ꓝꓲ ꓗꓪ ꓐꓰ ꓣꓳ ꓢꓳ ꓣꓳ ꓓꓴ ꓬꓲ ꓡꓯ꓿ ꓟ-ꓘꓳ ꓕꓳ ꓶ 5 ꓕꓱ 25 ꓝꓲ ꓗꓪ ꓖꓳ ꓗꓪ ꓫꓵꓽ ꓜꓲ ꓓꓳ ꓠꓬꓲ 12 ꓘꓳꓼ ꓠꓻ ꓔꓬ ꓢꓴ ꓤ ꓟꓶ ꓤ ꓕꓲ ꓣꓳ ꓙꓳˍ ꓡꓳ ꓐꓰ ꓑꓯꓹ ꓔ ꓡꓳ꓿ ꓖꓳ ꓕꓲ ꓠꓬꓲ ꓖꓳ ꓕꓲ ꓙꓵꓹ ꓕꓯ ꓙꓲ ꓣꓳ ꓠꓬ ꓬꓲ ꓮꓸ ꓟꓲ ꓮꓽ ꓘꓶꓸ ꓠꓻ ꓔꓬ ꓟ ꓑꓶꓸ ꓓꓴ ꓠꓻ ꓫꓸ ꓗꓷ ꓠꓹ ꓟ ꓬꓰ-ꓢꓴ ꓔꓯ ꓓꓰꓽˍ ꓕꓯ ꓬꓰ-ꓢꓴ ꓠꓬ ꓙꓲ ꓣꓳ ꓔꓯ ꓞꓳ ꓙꓰ ꓔꓬ ꓟ ꓙꓵꓹ꓿ ꓫꓵꓽ ꓜꓲ ꓓꓳ ꓠꓬꓲ ꓠꓻ ꓔꓬ ꓟ ꓤ ꓟꓶ ꓤ ꓥ ꓟꓲ ꓬꓰ-ꓢꓴ ꓐꓰ ꓟꓽ ꓶꓻ ꓟ ꓗꓪ ꓔꓬ ꓟ ꓕꓲ ꓙꓵꓽ ꓥ ꓡꓳ꓿ ꓤ ꓟꓶ ꓤ ꓖꓳ ꓕꓲ ꓣꓳ ꓟ ꓬꓲ ꓤꓶꓻ ꓠꓬ 12 ꓘꓳꓼ ꓡꓱꓸꓼ ꓫꓵꓻ ꓢꓴ ꓕꓲ ꓣꓳˍ ꓡꓰ ꓐꓰ ꓫꓸ ꓙꓵ ꓜꓲꓽ ꓗꓳꓸ ꓡ ꓢꓴ ꓥ ꓡꓳ꓿ ꓞꓲꓼ ꓜꓳ ꓡ ꓟ ꓤ ꓟꓶ ꓤ ꓐꓴ ꓐꓱ ꓶ ꓦ ꓐ ꓕꓲ ꓟ ꓕꓲ ꓧꓪꓹ ꓗꓪ ꓫꓵꓽ ꓝꓲ ꓡ ꓟ ꓠꓬ ꓬꓲ ꓜꓳꓽ ꓥ ꓡꓳ꓿ ꓖꓳ ꓡꓱ ꓐꓯ ꓥ ꓟꓲ ꓬꓲ ꓙꓵꓹ ꓞꓲ ꓡ ꓕꓯ ꓟꓬꓽ ꓡꓰ ꓠꓲꓸ ꓡꓬ ꓠꓬ ꓧꓪꓽ ꓗꓴꓸ ꓓꓵ ꓔꓬ ꓟ ꓜꓲ ꓟ ꓠꓲꓹ ꓟ ꓦꓶ ꓡ ꓢ ꓟ ꓖꓳ ꓓꓱ ꓖꓳ ꓟꓲ ꓘꓳꓼ ꓠꓹ ꓟ ꓕꓱ ꓡꓱ ꓫꓵꓽ ꓠꓽ ꓒꓬꓱꓼ ꓡ ꓟ ꓥ ꓡꓳ꓿ ꓖꓳ ꓡꓱ ꓥ ꓟꓲ ꓫꓵꓽ ꓜꓲꓼˍ ꓟ ꓙꓵꓹ ꓗꓴꓸ ꓙꓰˍ ꓕꓯ ꓖꓳ ꓓꓱꓽ ꓗꓪ ꓡꓳꓻ ꓡꓰ ꓢꓲ ꓔꓬ ꓢ ꓡ ꓟ ꓟꓲ ꓥ ꓡꓳ꓿ ꓖꓳ ꓡꓱ ꓐꓯ ꓥ ꓟꓲ ꓢꓲꓽ ꓫꓬ ꓕꓳ ꓕꓱ ꓟ ꓗꓪ ꓓꓻˍ ꓟ ꓤ ꓟꓶ ꓤ ꓐꓱ ꓶ ꓠꓽ ꓬꓲ ꓔꓯ ꓫꓵꓽ ꓜꓲꓼˍ ꓟ ꓠꓬ ꓕꓲ ꓠꓬꓲ ꓠꓬꓲ ꓠꓬꓲˍ ꓡꓯꓼ ꓟꓲ ꓟꓽ ꓠ ꓡꓰ ꓕꓲ ꓘꓳꓼ ꓠꓬꓲ ꓘꓳꓼ ꓙꓳ ꓡ ꓥ ꓟꓲ ꓠꓻ ꓖꓳ ꓟ ꓟꓽ ꓓ ꓡꓰ ꓡꓰ ꓐꓰ ꓞꓲ ꓠꓬꓲ ꓘꓳꓼ ꓙꓳ ꓡ ꓗꓷꓳ ꓐꓰ ꓑꓯꓹ ꓔ ꓡꓳ꓿ ꓖꓳ ꓟ ꓑꓶꓸ ꓓꓴ ꓬꓲ ꓤꓶꓻ ꓠꓬ ꓫꓴꓻ ꓐꓰ ꓑꓯꓹ ꓟꓽ ꓠ ꓥ ꓟꓲ ꓟꓳꓸ-ꓫꓲ ꓬꓲ ꓙꓵꓽ ꓗ ꓗꓪ ꓫꓵꓽ ꓜꓲꓼ ꓔꓬ ꓟ ꓤ ꓟꓶ ꓤ ꓕꓲ ꓣꓳ ꓔꓯ ꓟꓽ ꓢꓲꓽ ꓫꓬ ꓐꓰ ꓑꓯꓹ ꓔ ꓠꓬꓲ ꓤ ꓟꓶ ꓤ ꓖꓳ ꓕꓲ ꓣꓳ ꓐꓱ ꓶ ꓠꓬ ꓕꓲ ꓠꓬꓲ ꓡꓰ ꓟꓽ ꓢꓲꓽ ꓫꓬ ꓟ ꓗꓷ ꓡꓰ ꓠꓬꓲ ꓞꓳ ꓤ ꓟꓲꓽ ꓙꓬ ꓗꓪ ꓟꓲ ꓓꓳ ꓙꓰ ꓟꓽ ꓓ꓿ ꓞꓳ ꓤ ꓐꓴ ꓐꓰˍ ꓟꓲ ꓟꓽ ꓪ ꓔ꓿ ꓖꓳ ꓡꓱ ꓗꓷ ꓡꓰ ꓠꓬ ꓬꓲ ꓤꓶꓻ ꓗꓪ ꓗꓸ ꓛꓲ ꓓꓴˍ ꓟꓲ ꓒꓲꓼ ꓡꓰˍ ꓟ ꓠꓬ ꓞꓲ ꓠꓬꓲ ꓘꓳꓼ ꓙꓳ ꓡ ꓗꓷ ꓟ ꓥ ꓡꓳ꓿ ꓬꓲ ꓤꓶꓻ ꓗꓪ ꓗꓸ ꓛꓲ ꓓꓴ ꓒꓲꓼ ꓡꓰˍ ꓕꓯ ꓠꓽ ꓤꓶꓻ ꓫꓵꓻ ꓔꓬ ꓟ ꓟꓲ ꓞꓲ ꓠꓬꓲ ꓘꓳꓼ ꓙꓳ ꓡꓰꓳ ꓐꓰ ꓑꓯꓹ ꓓꓻˍ ꓟ ꓥ ꓡꓳ꓿ ꓬꓲ ꓠꓬ ꓞꓲ ꓠꓬꓲ ꓘꓳꓼ ꓡꓱꓸꓼ ꓫꓵꓽ ꓜꓲ ꓠꓹ ꓔꓯ ꓫꓬꓹ ꓔꓬ ꓥ ꓟꓲ ꓟꓽ ꓓ ꓡꓰ ꓠꓯ ꓞꓲꓼ ꓫꓬꓹ ꓢꓴ ꓮꓽ ꓙꓵ ꓔꓯ ꓟꓳꓸ ꓖꓶˍ ꓥ ꓟꓲ ꓟꓽ ꓓ ꓡꓰ ꓬꓲ ꓔꓯ ꓙꓳˍ ꓟ ꓮꓽ ꓙꓵ ꓖꓴ ꓡꓰˍ ꓥ ꓟꓲ ꓬꓲ ꓠꓽ ꓠꓬ ꓟꓽ ꓓ ꓡꓰ ꓐꓰ ꓟꓽ ꓗꓴꓸ ꓓꓴ ꓶ 5 ꓕꓱ 26 ꓝꓲ ꓗꓪ ꓑꓯꓹ ꓔ ꓡꓳ꓿ ꓠꓽ ꓥ ꓟꓲ ꓬꓲ ꓐꓶꓻ ꓠ ꓡ ꓒꓴˍ ꓟꓲ ꓮꓽ ꓟꓬꓹ ꓖꓴ ꓡꓰˍ ꓕꓯ ꓬꓲ ꓤꓶꓻ ꓠꓬ ꓢꓯꓸ ꓔꓬ ꓥ ꓟꓲ ꓫꓵꓻˍ ꓟ ꓐꓰ ꓕꓲ ꓡꓰ ꓗꓷ ꓡꓰꓳ꓿ ꓬꓲ ꓐꓱ ꓶ ꓥꓳ ꓡꓳꓸ ꓓꓴ ꓟꓽ ꓙꓳ ꓗꓷ ꓡꓰ ꓔꓬ ꓕꓯ ꓞꓳ ꓤ ꓮꓽ ꓟꓬꓹ ꓐꓴ ꓡꓰ ꓟꓷꓽ ꓠꓷꓹ ꓝꓸ ꓢꓴ ꓕꓲ ꓣꓳ ꓥꓳ ꓐꓰ ꓐꓯ ꓔꓬ ꓟ ꓢꓲ ꓒꓽ ꓬꓰ-ꓢꓴ ꓓꓳꓽ ꓔꓯ ꓤ ꓟꓶ ꓤ ꓖꓳ ꓕꓲ ꓣꓳ ꓑ ꓙꓽ ꓡꓰꓳ꓿ ꓡ ꓞꓳ ꓖꓳ ꓕꓲ ꓣꓳ ꓠꓬ ꓟꓶꓽ ꓛꓱꓼ ꓟ ꓬꓲ ꓤ ꓔꓯ ꓟꓲ ꓢꓯꓸ ꓬꓲꓼ ꓡ ꓝꓲ ꓟꓽ ꓑ ꓙꓽ ꓢꓴ ꓠꓬꓲ ꓟꓽ ꓟꓳꓻ ꓢꓴ ꓔꓯ ꓫꓬꓹ ꓖꓶ ꓢꓴ ꓔ ꓟꓽ ꓩꓴ ꓓꓲ ꓢꓴ ꓔꓯ ꓟꓲ ꓫꓬꓻ ꓡꓰ ꓝꓲ ꓢꓴ ꓠꓲꓽ ꓜꓶꓽ ꓞꓹ ꓢꓴ ꓔꓯ ꓥ ꓟꓲ ꓠꓲꓽ ꓖꓼ ꓓꓳ ꓖꓶ ꓕꓱ ꓟꓬ ꓫꓵꓽ ꓓꓵꓽ ꓙꓽ ꓟꓶ ꓓꓴ ꓬꓲꓹ ꓖꓶ ꓐ ꓡ ꓟ ꓢꓲ ꓒꓽ ꓬꓰ-ꓢꓴ ꓓꓳꓽ ꓔꓯ ꓮ ꓕꓯ ꓟꓲ ꓑ ꓙꓽ ꓡ ꓕꓯ ꓬꓲ ꓠꓲꓹ ꓟ ꓗꓪ ꓥꓪ ꓠꓽ ꓬꓲ ꓐꓬꓱ ꓞꓶꓽ ꓟꓶꓽ ꓗꓪ ꓫꓱ ꓟꓶˍ ꓕꓲ ꓖꓼ ꓓꓻ ꓡꓰˍ ꓥꓳ ꓐꓰ ꓓꓵꓽ ꓙꓽ ꓟꓶ ꓡꓰꓳ ꓙꓳ꓿ ꓬꓲ ꓖꓳ ꓡꓱ ꓥꓳ ꓡꓳꓸ ꓔ ꓟ ꓬꓲ ꓙꓵꓹ ꓞꓲ ꓡ ꓥ ꓟꓲ ꓙꓵꓽ ꓙꓵ ꓡꓯꓼ ꓕꓲ ꓬꓰ ꓠꓹ ꓟ ꓠꓽ ꓟꓽ ꓢ ꓐꓷ꓿ ꓢꓲ ꓒꓽ ꓬꓰ-ꓢꓴ ꓙꓲꓽ ꓓꓰˍ ꓟ ꓗꓪ ꓢꓲ ꓒꓽ ꓬꓰ-ꓢꓴ ꓚ ꓖꓶ ꓡ ꓟ ꓔꓯ ꓠꓽ ꓠꓹ ꓠꓲꓹ ꓫꓵ ꓢꓴ ꓑ ꓫꓬꓼ ꓐꓴ ꓠꓻ ꓓꓻ ꓡꓰ ꓠꓲꓹ ꓫꓵ ꓢꓴ ꓐꓴ ꓢꓲ ꓒꓽ ꓬꓰ-ꓢꓴ ꓔꓯ ꓕꓱ ꓟ ꓠꓬ ꓮ ꓡꓲ ꓫꓵꓽ ꓡ ꓞꓳ ꓥ ꓡ ꓐꓰ ꓐꓯ ꓢꓲ ꓢꓷꓸ ꓠꓲꓹ ꓫꓵ ꓢꓴ ꓐꓴ ꓕꓱ ꓟꓬ ꓠꓬ ꓢꓲ ꓒꓽ ꓬꓰ-ꓢꓴ ꓗꓳ ꓡꓳ ꓗꓪ ꓒ ꓐꓲ ꓔꓬ ꓠꓬꓲ ꓢꓲ ꓒꓽ ꓬꓰ-ꓢꓴ ꓔꓯ ꓕꓲ ꓪꓽ ꓠꓹ ꓟ ꓠꓽ ꓟꓽ ꓢ ꓟ ꓥ ꓡꓳ꓿ ꓟꓬ ꓢꓶꓽ ꓠꓬꓲ ꓟꓽ ꓟꓳꓻ ꓢꓴˍ ꓡꓰ ꓐꓰ ꓓ-ꓪꓵ ꓬꓲ ꓤꓽꓳ ꓥꓪ ꓔꓯ ꓫꓱꓸ ꓤ ꓡꓯ ꓐꓰ ꓘꓴꓻ ꓢꓲˍ ꓟꓲ ꓬꓲꓼ ꓟꓽ ꓐ ꓡ ꓢꓴ ꓥ ꓠꓬꓲ ꓞꓳ ꓜꓴꓻ ꓮꓽ ꓟꓬꓹ ꓣꓳ ꓔꓯ ꓑꓵꓺ ꓙꓰ ꓢꓲ ꓢꓲ ꓒꓽ ꓬꓰ-ꓢꓴ ꓔꓬ ꓗꓪ ꓛꓲ ꓬꓰ ꓠꓹ ꓟ ꓠꓬ ꓤ ꓟꓶ ꓤ ꓖꓳ ꓕꓲ ꓣꓳ ꓐꓱ ꓶ ꓮꓽ ꓘꓶꓻ ꓫ ꓟ ꓥ ꓡꓳ꓿ ꓫꓵꓽ ꓜꓲ ꓔꓬ ꓟ ꓤ ꓟꓶ ꓤ ꓠꓬ ꓟꓽ ꓢꓲ ꓫꓸ ꓠꓬꓲ ꓞꓳ ꓤ ꓐꓴ ꓗꓳ ꓡꓳ ꓗꓪ ꓔꓬ ꓟ ꓠꓹ ꓠꓬꓲ ꓬꓲ ꓠꓬ ꓬꓲ ꓒꓬꓱꓼ ꓟꓬ ꓔꓯ ꓑꓲꓸ ꓔ ꓢꓲ ꓘꓳ ꓫꓱ ꓫꓱ ꓔꓬ ꓪ ꓢꓴ ꓥ ꓠꓬꓲ ꓢꓴ ꓑ ꓙꓽ ꓡꓰ ꓠꓬꓲ ꓟꓲ ꓘꓴ ꓟ ꓐ ꓡ ꓢꓴ ꓕꓲ ꓣꓳ ꓥ ꓡꓳ꓿ ꓗꓳ ꓡꓳ ꓥ ꓟꓲ ꓬꓲ ꓠꓬ ꓬꓲ ꓠꓻ ꓓꓻ ꓡꓰ ꓠꓲꓹ ꓫꓵ ꓟ ꓑꓶꓸ ꓓꓴ ꓞꓳ ꓜꓴ ꓘꓴꓽ ꓗꓪ ꓐꓵ ꓓꓵꓽ ꓙꓰ ꓢꓲ ꓡꓳ ꓬꓰ ꓕꓯ ꓬꓲ ꓠꓬ ꓢꓲ ꓒꓽ ꓬꓰ-ꓢꓴ ꓬꓲ ꓐꓵ ꓞꓶ ꓟꓶ ꓔꓯ ꓕꓲ ꓐ ꓡ ꓖꓴ꓿ ꓕꓶꓻ ꓞꓹ ꓟ ꓬꓲ ꓙꓵꓻ ꓠꓲꓹ ꓑꓶꓸ ꓓꓴ 12 ꓘꓳ ꓡꓱꓸꓼ ꓫꓵꓽ ꓜꓲ ꓓꓳ ꓔꓬ ꓟ ꓟꓲ ꓞꓼ ꓐꓰ ꓠꓻ ꓡꓰ ꓢꓲ ꓬꓲ ꓖꓳ ꓓꓴꓽ ꓗꓪ ꓠꓻ ꓓꓻ ꓡꓰꓳ ꓐꓰ ꓚꓬꓹ ꓪ ꓡꓰꓳ꓿ ꓖꓳ ꓕꓯ ꓢꓲ ꓒꓽ ꓬꓰ-ꓢꓴ ꓥ ꓟꓲ ꓬꓲ ꓖꓳ ꓓꓴꓽ ꓗꓪ ꓐꓰ ꓪꓽ ꓠꓬꓲˍ ꓟ ꓢꓯꓼ ꓓꓳ ꓙꓰˍ ꓟ ꓔꓯ ꓞꓼ ꓐꓰ ꓚꓬꓹ ꓪ ꓡꓰ ꓠꓬꓲ ꓞꓳ ꓜꓴ ꓗꓳ ꓡꓳ ꓗꓪ ꓔꓲꓸ ꓒꓳꓹ ꓢꓲ ꓮꓽ ꓟ ꓡꓰ ꓥꓪ ꓐꓵ ꓞꓶꓽ ꓗꓪ ꓫꓱꓹ ꓗꓷ ꓡ ꓐꓰ ꓠꓽ ꓠꓬꓲˍ ꓡꓳ꓿ ꓖꓳ ꓕꓯ ꓬꓲ ꓛꓳꓽ ꓒꓯꓹ ꓐꓴ ꓡꓰ ꓬꓲ ꓔꓯ ꓞꓳ ꓜꓴ ꓞꓳ ꓟꓯꓼ ꓠꓴ ꓔꓯ ꓕꓳꓽ ꓞꓹ ꓟ ꓠꓴ ꓢꓷꓸˍ ꓡꓳ꓿ ꓕꓱ ꓘꓶꓻ ꓟꓬꓽ ꓟ ꓞꓳ ꓜꓴ ꓗꓳ ꓡꓳ ꓗꓪ ꓠꓴ ꓔꓯ ꓫꓱꓹ ꓗꓷ ꓢꓴ ꓮꓽ ꓟ ꓥ ꓟ ꓮ ꓡꓲ ꓢꓷꓸ ꓓꓻ ꓢꓰꓽ ꓐꓯ ꓡꓳ꓿ ꓖꓳ ꓡꓱ ꓥ ꓟꓲ ꓢꓲ ꓒꓽ ꓬꓰ-ꓢꓴ ꓠꓽ ꓬꓲ ꓔꓯ ꓫꓱꓹ ꓢꓴ ꓔꓯ ꓢꓷꓸ ꓡꓰ ꓠꓹ ꓟ ꓚꓳ ꓡꓳ ꓡꓳ ꓡꓳꓸ ꓠꓬꓲˍ ꓡꓳ ꓐꓰ ꓟ-ꓘꓳ ꓕꓳ ꓶ 5 ꓕꓱ 30 ꓝꓲꓸ ꓗꓪ ꓐꓰ 32 ꓝꓲꓸ ꓗꓪ ꓐꓯ ꓔ ꓡꓳ꓿ ꓚꓵ ꓚꓵ ꓤ ꓟꓶ ꓤ ꓖꓳ ꓕꓲ ꓣꓳ ꓔꓯ ꓫꓵꓽ ꓜꓲ ꓠꓸ ꓗꓪ ꓐꓰ ꓓꓻ ꓡꓰ ꓝꓲ ꓢꓴ ꓢꓲ ꓒꓽ ꓬꓰ-ꓢꓴ ꓠꓬ ꓬꓲ ꓔꓯ ꓮꓽ ꓟ ꓫꓱꓹ ꓗꓷ ꓟ ꓔꓯ ꓢꓷꓸˍ ꓥ ꓟꓲ ꓤ ꓟꓶ ꓤ ꓔꓯ ꓞꓳ ꓤ ꓐꓴ ꓟꓲꓽ ꓙꓬ ꓗꓪ ꓓꓳ ꓡ ꓠꓹ ꓟ ꓐꓯ ꓖꓶˍ ꓟ ꓠꓬ ꓬꓲ ꓔꓶ ꓙꓱꓽ ꓮꓽ ꓟꓬꓹ ꓙꓳˍ ꓡꓳ꓿ ꓠꓽ ꓐ ꓕꓲ ꓤ ꓟꓶ ꓤ ꓠꓬ ꓟꓽ ꓢꓲ ꓫꓬ ꓢꓴ ꓕꓲ ꓣꓳˍ ꓡꓰ ꓐꓰ ꓮꓽ ꓟꓬꓹ ꓘꓳꓼ ꓗꓷ ꓡꓰˍ ꓟ ꓗꓪ ꓐꓰ ꓮ ꓟꓶ ꓕꓯ ꓠꓬ ꓬꓲ ꓠꓻ ꓓꓻ ꓡꓰ ꓢꓲ ꓢꓲ ꓫꓬ ꓢꓴ ꓕꓲ ꓣꓳ ꓒꓬꓱꓼ ꓡ ꓗꓷ ꓟ ꓔꓯ ꓡ ꓞꓳ ꓮꓽ ꓟꓬꓹ ꓔꓯ ꓢꓷꓸ ꓡꓰ ꓝꓲ ꓠꓲꓹ ꓫꓵˍ ꓟ ꓠꓬꓲ ꓤ ꓟꓶ ꓤ ꓠꓬ ꓢꓲ ꓒꓽ ꓬꓰ-ꓢꓴ ꓬꓲ ꓐꓵ ꓞꓶꓽ ꓟꓶ ꓔꓯ ꓫꓱꓹ ꓗꓷ ꓕꓲ ꓗ ꓓꓻ ꓡꓰˍ ꓥꓳ ꓐꓰ ꓓꓵꓽ ꓙꓽ ꓔ ꓟ ꓑꓶꓸ ꓓꓴ ꓠꓻ ꓓꓻ ꓡꓰ ꓝꓲˍ ꓟ ꓬꓲ ꓪꓽ ꓠꓬꓲ ꓓꓴ ꓠꓬ ꓢꓲ ꓒꓽ ꓬꓰ-ꓢꓴ ꓬꓲ ꓐꓵ ꓞꓶꓽ ꓗꓪ ꓓꓻˍ ꓟ ꓟꓽ ꓥ ꓥ ꓬꓲ ꓙꓵꓻ ꓠꓲꓹ ꓑꓶꓸ ꓓꓴ ꓓꓳ ꓡ ꓡꓳ ꓐꓯ ꓟ ꓔꓯ ꓢꓷꓸ ꓡꓰ ꓝꓲ ꓠꓲꓹ ꓫꓵˍ ꓟ ꓠꓽ ꓑ ꓢ ꓟꓽ ꓢꓲ ꓫꓬ ꓟ ꓤ ꓟꓶ ꓤ ꓕꓲ ꓣꓳ ꓕꓲ ꓗꓷ ꓫꓱꓹ ꓗꓷ ꓕꓲ ꓗ ꓟꓽ ꓢꓲ ꓫꓬ ꓢꓴ ꓒꓬꓱꓼ ꓡꓰˍ ꓟ ꓟꓽ ꓥ ꓐꓯ ꓟ ꓔꓯ ꓗꓳ ꓡꓳ ꓗꓪ ꓔꓬ ꓟ ꓬꓴ-ꓔ ꓡ ꓞꓳ ꓮꓽ ꓟꓬꓹ ꓔꓯ ꓢꓷꓸ ꓡꓰ ꓝꓲ ꓠꓲꓹ ꓫꓵˍ ꓟ ꓑꓶꓸ ꓓꓴ ꓥ ꓡꓳ꓿ ꓖꓳ ꓟ ꓑꓶꓸ ꓓꓴ ꓥꓪ ꓔꓯ ꓮꓽ ꓟ ꓫꓱꓹ ꓗꓷ ꓡ ꓐꓰ ꓠꓽ ꓠꓬꓲˍ ꓟ ꓥ ꓡꓳ꓿ ꓡꓱ ꓬꓲ ꓕꓳ ꓶ 15 ꓕꓱ 19 ꓝꓲꓸ ꓗꓪ ꓐꓰ 28 ꓝꓲꓸ ꓗꓪ ꓠꓻ ꓑꓶꓸ ꓓꓴ ꓥ ꓟꓲ ꓦ ꓚꓳ ꓔꓬ ꓕꓯ ꓥ ꓟꓲ ꓫꓵꓽ ꓬꓲꓻ ꓔꓬ ꓟ ꓤ ꓟꓶ ꓤ ꓕꓲ ꓣꓳ ꓔꓯ ꓟꓽ ꓞꓲ ꓫꓬ ꓐꓰ ꓐꓯ ꓔ ꓟ ꓑꓶꓸ ꓓꓴ ꓤ ꓟꓶ ꓤ ꓖꓳ ꓕꓲ ꓣꓳ ꓔꓯ ꓟꓽ ꓕꓲ ꓪ ꓡꓰ ꓠꓹ ꓟ ꓬꓴ-ꓔ ꓡ ꓞꓳ ꓐꓴ ꓠꓬ ꓮꓽ ꓘꓶꓸ ꓤ ꓟꓳˍ ꓟ ꓥ ꓡꓳ꓿ ꓖꓳ ꓟ ꓡꓰ ꓟꓽ ꓞꓲ ꓖꓳ ꓡꓱ ꓒꓬꓱꓼ ꓔꓬ ꓟ ꓤ ꓟꓶ ꓤ ꓡꓰ ꓕꓲ ꓗꓷ ꓟ ꓮꓽ ꓙꓵˍ ꓟꓲ ꓟꓽ ꓢꓲ ꓟꓽ ꓫꓬ ꓗꓷ ꓡꓰˍ ꓡꓳ ꓐꓰ ꓐꓯ ꓔ ꓠꓬꓲ ꓢꓲ ꓒꓽ ꓬꓰ-ꓢꓴ ꓔꓯ ꓕꓲ ꓪ ꓡꓰˍ ꓟ ꓤ ꓟꓶ ꓤ ꓠꓬ ꓮꓽ ꓘꓶꓸ ꓙꓳ ꓛꓴ ꓠꓬꓲ ꓢꓲ ꓒꓽ ꓬꓰ-ꓢꓴ ꓟꓲꓽ ꓙꓬ ꓗꓪ ꓟꓳꓼ ꓡ ꓢꓲ ꓬꓲ ꓔꓯ ꓒꓬꓱꓼ ꓗꓷ ꓟ ꓮꓽ ꓙꓵ ꓑꓰꓽ ꓟ ꓖꓶˍ ꓡꓳ꓿ ꓖꓳ ꓕꓯ ꓢꓲ ꓒꓽ ꓬꓰ-ꓢꓴ ꓡꓰ ꓬꓲ ꓔꓯ ꓮꓸ ꓟꓬꓱꓽ ꓠꓴ ꓙꓴ ꓠꓲꓹ ꓡꓰ ꓠꓴ ꓔꓯ ꓓꓻ ꓡꓰ ꓝꓲꓳ꓿ ꓧꓪꓸ ꓧꓪꓸ ꓮꓽ ꓙꓵ ꓠꓴ ꓠꓬ ꓠꓻ ꓓꓴ ꓗꓪ ꓐꓰ ꓩꓴ ꓗꓷˍ ꓟ ꓟꓶ ꓡꓰꓳ ꓐꓰ ꓑꓯꓼ ꓖꓶˍ ꓡꓳ꓿ ꓚꓵ ꓚꓵ ꓖꓳ ꓕꓲ ꓠꓬꓲ ꓖꓳ ꓕꓲ ꓚꓵ ꓕꓯ ꓢꓲ ꓒꓽ ꓬꓰ-ꓢꓴ ꓒ ꓕꓲ ꓗꓪ ꓔꓬ ꓢꓴ ꓮꓽ ꓟꓬꓹ ꓣꓳ ꓙꓳˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓫꓬꓹ ꓖꓶˍ ꓟ ꓟꓶ ꓢꓲ ꓚꓲ ꓛꓬ ꓤꓶ ꓒꓳꓹ ꓡꓶꓸ ꓗꓷˍ ꓟ ꓣꓱꓽ ꓛꓰ ꓔꓯ ꓘꓳ ꓣꓴ ꓟꓶ ꓡꓰ ꓢꓴ ꓠꓬ ꓙꓵꓻ ꓠꓲꓹ ꓡꓰ ꓢꓲ ꓒꓽ ꓬꓰ-ꓢꓴ ꓔꓯ ꓕꓲ ꓪꓺꓼ ꓡꓰ ꓠ ꓞꓲ ꓢꓯꓼ ꓕꓵꓼ ꓢꓴ ꓤ ꓟꓶ ꓤ ꓖꓳ ꓕꓲ ꓣꓳ ꓥ ꓡꓳ꓿ ꓣꓳ ꓤꓶꓻ ꓗꓪ ꓥ ꓟꓲ ꓪꓴ-ꓢ ꓒ ꓕꓲ ꓗꓪ ꓔꓬ ꓥ ꓟꓲ ꓬꓲ ꓪꓽ ꓤꓶꓻ ꓮ ꓕꓯ ꓥ ꓟꓲ ꓟꓽ ꓒꓳꓹ ꓗꓷ ꓢꓴ ꓮꓽ ꓟꓬꓹ ꓙꓳˍ ꓡꓳ꓿ ꓮ ꓟꓶ ꓢꓲ ꓒꓽ ꓬꓰ-ꓢꓴ ꓗꓳ ꓡꓳ ꓗꓪ ꓔꓬ ꓢꓴ ꓐꓴˍ ꓡꓰ ꓐꓰ ꓪꓴ-ꓢ ꓐꓰ ꓠꓶꓽ ꓡꓰˍ ꓕꓲ ꓗ ꓪꓴ-ꓢ ꓟꓸ ꓟꓲ ꓢꓷꓸ ꓡꓰˍ ꓕꓲ ꓗ ꓚꓲ ꓛꓬ ꓤꓶꓻ ꓔꓯ ꓫꓸ ꓔꓱꓹ ꓓꓴ ꓐꓱ ꓶ ꓟꓽ ꓡꓳ꓿ ꓚꓲ ꓛꓬ ꓤꓶꓻ ꓫꓸ ꓔꓱꓹ ꓓꓴ ꓐꓱ ꓶ ꓠꓬ ꓚꓲ ꓛꓬ ꓖꓳ ꓓꓱ ꓡꓰ ꓙꓵꓻ ꓠꓲꓹ ꓒ ꓐꓲ ꓬꓰ ꓢꓲ ꓢꓲ ꓒꓽ ꓔꓬ ꓗꓪ ꓙꓰ ꓠꓹ ꓟ ꓟꓲ ꓣꓱꓽ ꓞꓹ ꓡꓳ ꓐꓰ ꓫꓵꓽ ꓜꓲ ꓠꓽ ꓙꓳˍ ꓟ ꓤ ꓟꓶ ꓤ ꓟꓸ ꓟꓲ ꓗꓪ ꓐꓰ ꓣꓳ ꓢꓳ ꓣꓴ ꓐ ꓡ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿